ꓮ ꓠꓯ ꓐꓳ ꓠꓬꓲ ꓗꓪ ꓕꓲ ꓧꓶꓸ ꓧꓶꓸ ꓕꓱ ꓡꓱ ꓚꓳ ꓛꓲ ꓡ ꓕꓽ ꓠꓲꓹ ꓟ ꓗꓪ ꓗꓹ ꓛꓲ ꓓꓴ ꓟ ꓠꓲ ꓐꓯ ꓖꓴ ꓟꓽ ꓓ ꓪ꓿ ꓚꓬꓴ ꓓꓵꓽ ꓡ ꓟ ꓕꓱ ꓪꓴꓸ ꓡꓰ ꓞꓳ ꓤ ꓟ ꓡꓰ ꓘꓴ ꓣꓴ ꓢꓴ ꓪꓴꓸ ꓙꓲ ꓙꓳˍ ꓐꓷ ꓡꓯ꓿ ꓮ ꓗꓪ ꓫꓸ-ꓑꓲ ꓟꓳ ꓗꓪ ꓡꓰ ꓐꓯ ꓢꓯꓸ-ꓕ-ꓡ ꓩꓯꓸ-ꓢꓲ-ꓔꓲ-ꓪꓴ ꓗꓪ ꓖꓬ ꓡꓰ ꓠꓴ ꓓ ꓠꓴ ꓥ ꓓ ꓥ ꓪꓴꓸ ꓡꓰ ꓔꓯ ꓪꓴꓸ ꓡꓰ ꓘꓴ ꓣꓴ ꓢꓴ ꓟꓽ ꓙꓳˍ ꓠꓲ ꓕꓲ ꓗꓪ ꓡ ꓕꓯ ꓚꓬꓴ ꓓꓵꓽ ꓡ ꓟ ꓕꓱ ꓡ ꓚ ꓘꓹ ꓟ ꓗꓹ ꓞꓹ ꓞꓹ ꓡꓱ ꓙꓽ ꓖꓶ ꓢꓲ ꓠꓲ ꓡ ꓛꓱ ꓡꓰ ꓒꓴ ꓡꓰ ꓕꓲ ꓖꓼ ꓪꓴꓸ ꓡꓰ ꓙꓽ ꓖꓶ ꓦ ꓐꓴ ꓟ꓿ ꓮ ꓐꓳ ꓓꓳ ꓠꓲ ꓕꓲ ꓧꓶꓸ ꓡ ꓗꓷ ꓕꓯ ꓠꓬꓲ ꓧꓶꓸ ꓟꓽ ꓡ ꓟꓽ ꓓ꓿ ꓪꓴꓸ ꓡꓰ ꓟꓯꓼ ꓔ ꓪ ꓡꓰ ꓖꓶ ꓡꓰ ꓗꓷ ꓬꓰ ꓫꓵ ꓥ꓿ ꓮ ꓕꓲ ꓧꓶꓸ ꓡ ꓕꓯ ꓕꓲ ꓧꓶꓸ ꓡꓰ ꓔꓲ ꓠꓲꓹ ꓟ ꓟ ꓪꓴꓸ ꓡꓰ ꓢꓰꓼ ꓢ ꓠꓲ ꓡ ꓠꓲ ꓫꓵ ꓠꓲ ꓪꓴꓸ ꓡꓰ ꓔ꓿ ꓝꓮꓲ ꓕꓳ ꓟꓲ ꓟꓽ ꓞꓲ ꓕꓲ ꓗꓪ ꓪꓽ ꓘꓴ ꓦꓲ ꓗꓪ ꓓꓵꓽ ꓡ ꓕꓯ ꓥ ꓟꓲ ꓪꓴꓸ ꓡꓰ ꓔ꓿ ꓮ ꓘꓶꓸ ꓗ ꓛꓲ ꓟ ꓦ ꓢꓯꓼ ꓪ ꓟ ꓮ ꓫꓵꓹ ꓟꓽ ꓬꓰ ꓕꓯ ꓟꓴꓽ ꓖꓪ ꓟꓽ ꓖꓪ ꓕꓯ ꓡꓰ ꓕꓯ ꓞꓳ ꓤ ꓟꓳ ꓕꓯ ꓥ ꓟꓲ ꓪꓽ ꓢꓲ ꓐ ꓠꓲ ꓟꓽ ꓥ꓿ ꓪꓴꓸ ꓡꓰ ꓔ ꓗꓹ ꓗꓹ ꓛꓲ ꓛꓲ ꓖꓶ ꓙꓳ ꓕꓲ ꓫꓵꓽ ꓠ ꓠꓴ ꓪꓽ ꓠꓬ ꓕꓲ ꓫꓵꓽ ꓠ ꓕꓯ ꓕꓲ ꓧꓶꓸ ꓜꓲꓼ ꓪ ꓟꓽ ꓥ꓿ ꓥꓪ ꓕꓯ ꓥꓪ ꓔꓯ ꓠꓽ ꓠꓲ ꓮ ꓡꓲ ꓟꓶ ꓛꓲ ꓗꓷ ꓪ꓿ ꓘꓳ ꓟꓲ ꓟ ꓙꓳ ꓡ ꓕ ꓑꓳ ꓠꓴ ꓥ ꓔꓯ ꓤ ꓟꓳ ꓠꓴ ꓔꓯ ꓥ ꓤ ꓟꓳ ꓕꓲ ꓗꓷ ꓕꓯ ꓮ ꓠꓯ ꓠꓴ ꓮ ꓡꓲ ꓐꓯ ꓕ ꓑꓳ ꓗꓳ ꓑꓳ ꓖꓲ ꓠꓹ ꓟ ꓡꓰ ꓮ ꓘꓶꓸ ꓗꓹ ꓟ ꓘꓳ ꓡꓯ ꓜꓲꓼ ꓧꓳ ꓠꓲꓹ ꓫꓵ ꓡꓰ ꓜꓲꓼ ꓧꓳ ꓟꓽ ꓪ ꓕꓯ ꓟꓶ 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 ꓫꓵ ꓗꓷ ꓡꓰ ꓕꓯ ꓛꓲ ꓡ ꓕꓯ ꓔꓲ ꓟꓽ ꓚꓽ ꓚꓽ ꓗꓷ ꓬꓰ ꓟ ꓥ꓿ ꓗꓳ ꓗꓳ ꓡꓰ ꓔ ꓟ ꓥ꓿ ꓖꓳ ꓡꓱ ꓐꓯ ꓟꓲ ꓕꓲ ꓗꓪ ꓛꓲ ꓡ ꓕꓯ ꓡꓰ ꓟꓽ ꓔ ꓐꓷ꓿ ꓮ ꓡꓲ ꓘꓴ ꓣꓴ ꓗꓹ ꓓꓴ ꓟ ꓟꓽ ꓥ꓿ ꓣꓳ ꓡꓰ ꓢꓴ ꓗꓷ ꓮ ꓡꓲ ꓥ ꓟꓽ ꓢꓷꓸ ꓕꓯ ꓟꓵ ꓛꓲ ꓡ ꓕꓯ ꓕꓯ ꓫꓵꓻ ꓟ ꓗꓷ ꓙꓳ ꓬꓲ ꓞꓹ ꓟ ꓥ꓿ ꓫꓸ ꓪ ꓕꓱ ꓡꓰ ꓠꓲ ꓮ ꓡꓲ ꓐꓯ ꓮ ꓡꓲ ꓢꓴ ꓢꓯꓼ ꓟ ꓡꓰ ꓔꓲ ꓤ ꓔꓲ ꓤ ꓑꓶꓸ ꓬꓰ ꓟ ꓥ꓿ ꓕꓯ ꓥꓳ ꓕꓱ ꓕꓯ ꓠꓬ ꓫꓵꓽ ꓡꓰ ꓠꓲ ꓬꓲ ꓢꓯꓼ ꓟ ꓗꓴ ꓑꓳ ꓕꓽ ꓙꓵꓽ ꓟ ꓔꓲ ꓙꓳ ꓟ ꓔꓳ ꓛꓲ ꓐꓹ ꓢ ꓪ ꓓꓲ ꓘꓹ ꓐꓯ ꓗꓷ꓿ ꓮ ꓕꓯ ꓣꓳ ꓔꓯ ꓗꓷ ꓟꓶ ꓧꓪ ꓧꓪ ꓐꓯ ꓧꓪ ꓧꓪ ꓐꓯ ꓧꓪ ꓧꓪ ꓐꓯ ꓡ ꓗꓷ꓿ ꓮ ꓠꓯ ꓠꓲꓹ ꓟ ꓗꓪ ꓮ ꓡꓲ ꓐꓯ ꓮ ꓙꓬ ꓬꓲ ꓮ ꓡꓲ ꓐꓯ ꓧꓶꓸ ꓕꓯ ꓟꓸ ꓒ ꓮ ꓡꓲ ꓐꓯ ꓮ ꓒꓴ ꓖꓪ ꓖꓪ ꓐꓰ-ꓕ-ꓠꓲ ꓟꓸ ꓒ ꓬꓳ-ꓫꓬ-ꓩ ꓐꓯ ꓟ ꓡꓲ ꓢꓴ ꓥꓳ ꓗꓪ ꓙꓳ ꓮꓲ-ꓢ-ꓒꓯ-ꓫꓵ ꓬꓰ ꓕꓯ ꓕꓯ ꓥꓳ ꓗꓪ ꓡꓶꓸ ꓟ ꓠꓹ ꓟ ꓪꓴꓸ ꓡꓰ ꓕꓲ ꓧꓶꓸ ꓔꓶ ꓙꓳ꓿ ꓮ ꓡꓲ ꓐꓯ ꓕꓯ ꓧꓶꓸ ꓕꓯ ꓖꓽ ꓟ ꓓꓰ ꓟꓵ ꓠꓬ ꓕꓯ ꓶ ꓕꓲ ꓣꓳ ꓕꓲ ꓠꓶ ꓔ ꓓꓴ ꓬꓲ ꓔꓯ ꓜꓲꓼ ꓤ ꓓꓰꓽ ꓕꓯ ꓮ ꓡꓲ ꓟ ꓡꓰ ꓫꓱꓹ ꓡꓰ ꓟꓽ ꓖꓶ ꓫꓱꓹ ꓐꓯ ꓠꓹ ꓕꓯ ꓮ ꓕꓯ ꓟꓸ ꓒ ꓓꓽ ꓠꓲ ꓕꓯ ꓮ ꓡꓯ ꓐꓯ ꓢꓲ ꓠꓯ ꓮ ꓡꓯ ꓐꓯ ꓕꓯ ꓦ ꓡꓱ ꓐꓳ ꓠꓲ ꓖꓶ ꓫꓱꓹ ꓕꓽ ꓕꓽ ꓩꓴ ꓡ ꓐꓯ ꓟ ꓕꓽ ꓩꓴ ꓡ ꓕꓽ ꓡꓰ ꓗꓷ ꓐꓯ ꓟꓲ ꓗꓷ ꓐꓯ ꓥ ꓗꓷ ꓕꓯ ꓥꓪ ꓟꓲꓽ ꓐꓯˍ ꓟ ꓡꓰ ꓟ ꓧꓪꓽ ꓓꓴ ꓠꓲ ꓮ ꓡꓲ ꓧꓪꓽ ꓡꓰ ꓧꓪꓽ ꓟꓶ ꓟꓲꓽ ꓐꓯ ꓘꓶ ꓟ ꓟꓲꓽ ꓗꓷ ꓐꓯˍ ꓟ ꓟꓲ ꓟꓲ ꓗꓷ ꓕꓲ ꓗꓪ ꓛꓲ ꓡ ꓟꓲꓽ ꓤ ꓟꓲꓽ ꓕ ꓐꓷ ꓕꓲ ꓗꓪ ꓟ ꓥ꓿ ꓝꓮꓲ ꓕꓳ ꓟ ꓞꓲ ꓣꓳ ꓬꓲ ꓙꓵꓻ ꓧꓳꓽ ꓢꓴ ꓟ ꓗꓷ ꓮ ꓠꓯ ꓮ ꓡꓲ ꓐꓯ ꓫꓵꓽ ꓔꓯ ꓠꓹ ꓕꓯ ꓗꓷ ꓪꓽ ꓢꓲ ꓢꓲ ꓟ ꓥ꓿ ꓫꓸ ꓪ ꓟ ꓕꓱ ꓡ ꓒ ꓔꓯ ꓒꓳꓹ ꓪ ꓢꓲ ꓐꓯ ꓕꓽ ꓮ ꓡꓲ ꓥ ꓡꓰ ꓠꓯ ꓕꓱ ꓡꓱ ꓮ ꓡꓲ ꓪꓰ-ꓓꓲ-ꓳ ꓡꓯꓸ ꓐꓰ ꓠꓬ ꓐꓯ ꓡꓰ ꓕꓱ ꓡꓱ ꓫꓵꓸ ꓒ ꓣꓳ ꓡꓳ ꓗꓷ ꓢꓲ ꓐꓯ ꓕꓽ ꓮ ꓠꓯ ꓑ ꓪ ꓟ ꓔꓯ ꓙꓳ ꓐꓷ ꓟ ꓕꓱ ꓗꓪ ꓪꓴ-ꓢ ꓦ ꓢꓯꓼ ꓟ ꓒ ꓐꓲ ꓕꓱ ꓟ ꓬꓲ ꓠꓬ ꓠꓴ ꓙꓬ ꓤ ꓟ ꓟ ꓥ꓿ ꓡꓯꓼ ꓟꓯꓼ ꓟ ꓡꓯꓼ ꓟꓯꓼ ꓟ ꓥꓳ ꓥꓳ ꓡꓯꓼ ꓟꓯꓼ ꓠꓲ ꓕꓱ ꓡꓱ ꓔ ꓚꓬ ꓥꓳ꓿ ꓡꓯꓼ ꓟꓯꓼ ꓟ ꓔ ꓔꓲ ꓝꓮꓲ ꓠꓬ ꓤ ꓑ ꓤ ꓟ ꓠꓴ ꓒ ꓟꓸ ꓒ ꓡꓲ ꓢꓲ ꓫꓴ ꓔꓯ ꓢꓷꓸ ꓔ ꓟ ꓥ꓿ ꓮ ꓟ ꓮ ꓙꓲ ꓟꓸ ꓒ ꓡꓰ ꓪꓽ ꓘꓴ ꓧꓪ ꓬꓰ ꓐꓯ ꓟ ꓪꓴꓸ ꓟ ꓕꓯ ꓟ ꓙꓳ ꓥꓳ꓿ ꓪ ꓤ ꓧꓪ ꓩꓴ ꓔ ꓢꓲ ꓟ ꓪꓴꓸ ꓗꓷ ꓗꓷ ꓬꓲ ꓔ ꓟ ꓘꓶꓸ ꓐꓯ ꓓꓴ ꓙꓳ ꓢꓲ ꓐꓯ ꓟ ꓗꓷ ꓮ ꓘꓶꓸ ꓗ ꓛꓬ ꓐꓯ ꓓꓴ ꓟ ꓥ꓿ ꓠꓴ ꓔꓯ ꓮ ꓟꓸ ꓘꓹ ꓐꓯ ꓓꓴ ꓟ ꓟ ꓥ꓿ ꓮ ꓡꓯ ꓥ ꓡꓰ ꓠꓴ ꓗꓪ ꓮ ꓖ ꓟꓵ ꓪ ꓚꓳ ꓡ ꓠꓲꓹ ꓟ ꓟ ꓟ ꓥ꓿ ꓠꓴ ꓠꓯꓼ ꓠꓯꓼ ꓗꓪ ꓚꓳ ꓓꓳ ꓡ ꓟꓳꓻ ꓓꓳ ꓫꓵꓸ ꓟ ꓡꓰ ꓠꓬ ꓫꓵ ꓕꓱ ꓡꓱ ꓙ ꓡ ꓢꓲ ꓕꓱ ꓗꓪ ꓛꓲ ꓡ ꓕꓯ ꓠꓲꓹ ꓟ ꓟ ꓗꓷ ꓡꓰ ꓐꓯ ꓢꓯꓼ ꓐ ꓠꓲ ꓔ ꓕꓯ ꓟꓸ ꓟ ꓔꓯ ꓜꓲꓼ ꓧꓳ ꓕꓯ ꓣꓲ-ꓪꓯꓼ ꓐꓯ ꓓꓳ ꓟ ꓣꓲ-ꓪꓯꓼ ꓧꓳ ꓕꓲ ꓧꓶꓸ ꓓꓯ ꓡ ꓐꓷ ꓡꓶ ꓶ ꓧꓶꓸ ꓕꓯ ꓟꓸ ꓑ ꓟꓳꓽ ꓣꓳ ꓢꓶꓽ ꓗ ꓕꓲ ꓓꓯ ꓓꓳ ꓕꓯ ꓢꓯꓼ ꓟ ꓚꓪꓽ ꓡ ꓐꓯˍ ꓟ ꓕꓯ ꓡꓯꓸ ꓟ ꓥ꓿ ꓗ ꓕꓲ ꓓꓯ ꓟ ꓕꓲ ꓩꓴ ꓩꓴ ꓕꓯ ꓠꓬ ꓢꓴ ꓕꓲ ꓗꓷ ꓡꓳ ꓫꓵꓽ ꓠꓯ ꓠꓲꓹ ꓠꓯꓼ ꓥꓪ ꓗ ꓕꓲ ꓓꓯ ꓟꓽ ꓓꓳ ꓔ꓿ ꓖꓳ ꓡꓱ ꓥ ꓟꓸ ꓟ ꓕꓱ ꓡꓱ ꓩꓴ ꓡ ꓐꓳ ꓓꓳ ꓕꓱ ꓡꓱ ꓕꓲ ꓒ ꓗꓷ ꓬꓰ ꓪ ꓘꓶꓸ ꓫꓸ ꓟꓳ ꓪ ꓥ ꓪ꓿ ꓬꓲꓼ ꓤ ꓠꓬꓲ ꓤ ꓐꓴ ꓪꓴ-ꓢ ꓑ ꓢꓯꓼ ꓐꓴ ꓣꓳ ꓮꓽ ꓙꓵ ꓢꓴ ꓠꓽ ꓠꓲ ꓟꓴꓽ ꓗꓪ ꓢꓰꓹ ꓓꓵ ꓢꓯꓼ ꓟ ꓪꓳ ꓦ ꓐꓹ ꓟ ꓥ ꓟ ꓥ꓿ ꓮ ꓟꓯ꓿ ꓟꓴꓽ ꓗꓪ ꓢꓰꓹ ꓓꓵ ꓢꓯꓼ ꓟ ꓪꓳ ꓦ ꓪ ꓮ ꓡꓲ ꓕꓲ ꓬꓰ ꓙꓰ ꓟ ꓠꓲ ꓟꓽ ꓢꓷꓸ ꓢꓲ ꓙꓰ ꓠꓽ ꓙꓰ ꓔꓬ ꓥꓳ ꓥ ꓟ ꓥ꓿ ꓧꓪ ꓩꓴ ꓥꓳ ꓗꓪ ꓕꓱ ꓡꓱ ꓙꓳ ꓤ ꓠꓱ ꓕꓱ ꓔꓯ ꓟꓸ ꓒ ꓠꓲ ꓐꓯ ꓙꓳ꓿ Do you want to go to heaven? Yes, of course. ꓐꓯ ꓖꓰ ꓠꓲ ꓫꓬ. Do you want to go today? No. ꓐꓯ ꓠꓴ ꓟꓴꓽ ꓗꓪ ꓖꓰ ꓠꓲ ꓫꓬ ꓖꓰ ꓠꓲ ꓫꓬ ꓐꓯ ꓤ ꓠꓱ ꓗꓷ ꓮ ꓟ ꓖꓰ ꓠꓲ ꓫꓬ ꓐꓯ ꓡꓯꓼ ꓒꓯꓹ ꓛꓳ ꓢꓴ ꓓꓰ ꓟꓲ ꓟꓲ ꓖꓰ ꓠꓲꓹ ꓫꓵ ꓐꓯ ꓟꓽ ꓖꓬ ꓢꓲ ꓐꓯ ꓙꓳ ꓗꓷ ꓮ ꓡ ꓪꓴꓸ ꓕꓲ ꓜꓶꓻ ꓟ ꓪꓴꓸ ꓕꓲ ꓟꓯꓼ ꓔꓲ ꓗꓷ ꓬꓰ ꓟꓽ ꓢꓷ ꓟꓽ ꓥ꓿ ꓟꓴꓽ ꓗꓪ ꓠꓽ ꓖꓰ ꓠꓲꓹ ꓫꓵ ꓟ ꓖꓳ ꓡꓱ ꓟꓲ ꓟꓲ ꓟꓽ ꓖꓬ ꓢꓲ ꓐꓯ ꓓꓳ ꓟ ꓖꓳ ꓡꓱ ꓐꓯ ꓟꓲ ꓟꓴꓽ ꓗꓪ ꓖꓬ ꓐꓯ ꓓꓳ ꓟ ꓠꓽ ꓐꓯ ꓟꓽ ꓗꓪ ꓡꓰ ꓕꓲ ꓙꓵꓽ ꓟ ꓛꓲ ꓡ ꓐꓯ ꓓꓳ ꓟ ꓟꓽ ꓥ꓿ ꓮꓸ ꓫꓵ ꓐꓴ ꓓꓴ ꓐꓯ ꓣꓳ ꓔꓯ ꓟ ꓪꓰ-ꓢ ꓟ ꓙꓲ ꓪ ꓦ ꓖꓴ ꓓꓯ ꓗꓹ ꓢꓲ ꓒꓽ ꓬꓰ-ꓢꓴ ꓠꓯꓸꓼ ꓗꓪ ꓪꓰ-ꓢ ꓟ ꓙꓲ ꓪ ꓦ ꓖꓴ ꓥ꓿ 1 ꓒꓲ-ꓕꓱ 2 ꓕꓱ 9 ꓝꓲ ꓪ ꓡꓰ ꓐꓯ ꓣꓳ ꓔꓯ ꓠꓬ ꓮ ꓡꓲ ꓘꓴ ꓐꓯ ꓢꓲ ꓫꓬ ꓟ ꓑ ꓫꓬ ꓪꓴ-ꓢ ꓕꓲ ꓦꓲ ꓢꓴ ꓐꓯ ꓡꓶ ꓖ꓿ ꓬꓲ ꓕꓲ ꓦꓲ ꓢꓴ ꓬꓲ ꓦꓲ ꓠꓽ ꓕꓲ ꓗꓪ ꓟꓽ ꓥ ꓐꓯ ꓡꓶ ꓖ꓿ ꓟꓴꓽ ꓖꓪ ꓡꓰ ꓙꓳ ꓟꓽ ꓥ꓾ ꓟꓲ ꓠꓯ ꓠꓬ ꓥꓪ ꓦꓲ ꓟꓽ ꓥ ꓐꓯ ꓡꓶ ꓖ꓿ ꓮ ꓠꓯ ꓕꓱ ꓟ ꓘꓶꓸ ꓒꓵꓽ ꓟ ꓣꓳ ꓐꓱ ꓶ ꓠꓽ ꓘꓶꓸ ꓒꓵꓽ ꓟ ꓥꓪ ꓠꓽ ꓟꓸ ꓟꓲ ꓚ ꓕꓲ ꓓꓶꓽ ꓕꓲ ꓘꓴꓸ ꓟꓽ ꓠꓬꓹ ꓟ ꓮꓲ ꓙꓲ ꓠꓽ ꓟꓽ ꓥ ꓐꓯ ꓖꓶ ꓕ ꓑꓳꓸ ꓖꓳ ꓐꓳ ꓘꓶꓸ ꓚꓳ ꓥ꓿ ꓥꓪ ꓦ ꓢꓰ ꓳ ꓕꓯ ꓥꓪ ภาษาไทยด้วยเหรอ โอ้ ขอโทษด้วยนะครับ มีคนไทยกี่คนครับ ꓟꓽ ꓙꓳ ꓐꓷ꓿ อ๋อ มี โอ้ ครับ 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 กำลังบอกว่าเราเนี่ยมีสัญชาติแล้ว มีวีซ่าไปสวรรค์แล้วนะครับ อยากไปสวรรค์ไหม อยากไปวันนี้ไหม วันนี้ยังไม่พร้อม เพราะเรามีครอบครัวไง มีลูกมีหลานไง แต่ถ้าถึงเวลาไปไหม ไป เรามีวีซ่าแล้ว รอแต่ทูตสวรรค์จะมารับเราเมื่อไหร่เท่านั้นเองนะครับ ꓳ ꓘꓰ꓿ ꓐꓯ ꓠꓲꓹ ꓫꓵˍ ꓟ ꓠꓬ ꓣꓳ ꓙꓲ-ꓢꓴ ꓢꓲ ꓤ ꓐꓴ ꓐꓱ ꓶ ꓠꓬ ꓮꓸ ꓠꓬꓲ ꓟꓽ ꓞꓲ ꓠꓲꓹ ꓘꓪ ꓫꓵ ꓓꓴ ꓙꓳ ꓐꓯ ꓣꓳ ꓔꓯ ꓟ ꓥꓳ ꓡꓳꓸ ꓓꓴ ꓙꓳ ꓫꓵ ꓡꓯ꓿ ꓖꓳ ꓡꓱ ꓥ ꓟꓲ ꓪꓴ-ꓢ ꓔꓯ ꓟꓽ ꓢꓷꓸ ꓢꓴ ꓠꓯ ꓥꓳ ꓡꓳꓸ ꓓꓴ ꓟꓽ ꓙꓳ꓿ ꓮꓸ ꓫꓵ ꓥ ꓟꓲ ꓕꓲ ꓗꓪ ꓓꓰ ꓕꓲ ꓗꓪ ꓪꓴꓸ ꓔꓴ ꓕꓲ ꓗꓪ ꓖꓴ ꓬꓰ꓿ ขอบคุณพระเจ้านะครับ ที่เราเป็นคริสเตียน เป็นลูกของพระเจ้า เรามีสัญชาติสวรรค์ เรามีวีซ่าเรียบร้อย รับประกันเลย พระเยซูบอกเลย บอกว่าพระองค์เนี่ยไปเตรียมที่ให้เรา ถ้าไม่มีพระองค์ก็บอกแล้ว พระองค์บอกว่ามีแน่นอน เราถึงเป็นคนที่บอกว่าได้รับพระคุณดีที่สุดเลย สุดยอดเลย the best ทำไม เพราะเรามีความหวังไง ꓣꓳ ꓥꓳ ꓡꓳꓸ ꓓꓴ ꓙꓳˍ ꓡꓰ ꓟꓲ ꓠꓯꓸ ꓡ ꓞꓳ ꓟꓬꓽ ꓠꓬꓲ ꓕꓲ ꓟꓲ ꓠꓯ ꓕꓲ ꓢꓲꓽ ꓗꓪ ꓟ ꓠꓬ ꓪꓽ ꓜꓲ ꓪꓴ-ꓢ ꓔꓯ ꓟꓽ ꓙꓲ ꓢꓴ ꓐꓯ ꓠꓲ ꓕꓲ ꓗꓪ ꓛꓲ ꓪꓴꓸ ꓔꓴ ꓕꓲ ꓗꓪ ꓛꓲ ꓖꓴ ꓡꓰ꓿ สำหรับคนที่ไม่เชื่อพระเจ้าเนี่ย ทุกสิ่งเริ่มที่นี่ แล้วก็จบที่นี่ หรือก็วนอยู่ที่นี่ พี่เมื่อก่อนเป็นศาสนาพุทธใช่ไหมครับ เราสองคนเหมือนกัน เราเคยเป็นพุทธเหมือนกัน เคยบวชไหม อันนี้เคยบวชนะครับ น้อยนะ น้อย เนี่ย บวชมาแล้ว นะ ผมยังขึ้นไม่หมดเลยเนี่ย ꓬꓲ ꓗ ꓚꓰ ꓡ ꓕ ꓟꓳ ꓠꓲ ꓫꓵ ꓮ ꓪꓰ ꓓꓯ ꓟꓳ ꓢꓯꓸ ꓥꓳ ꓛꓲ ꓟ ꓣꓱ ꓡ ꓟ ꓖꓶ ꓢꓲ ꓒꓳꓽ ꓖꓰ ꓬꓰ ꓕꓯ ꓕꓱ ꓡꓱ ꓛꓳ ꓩꓴ ꓟ ꓑꓳꓹ ꓬꓲ ꓧꓹ ꓗꓷ ꓟ ꓡꓳ ꓑꓳꓸ ꓠꓴ ꓟ ꓮꓽ ꓙꓵ ꓟ ꓣꓱ ꓖꓶ ꓢꓲ ꓟꓵ ꓫꓸ ꓗ ꓟ ꓗ ꓑꓳꓸ ꓠꓽ ꓗ ꓑꓳꓸ ꓓꓯ ꓠꓬ ꓕꓲ ꓗꓪ ꓧꓶꓸ ꓕꓯ ꓕꓯ ꓕꓲ ꓠꓬ ꓟꓽ ꓞꓲ ꓕꓲ ꓠꓽ ꓙꓳ ꓖꓶ ꓖꓶ ꓟꓳꓽ ꓡ ꓟ ꓗꓷ ꓕꓲ ꓗꓯ ꓦꓲ ꓢꓲ ꓟ ꓗꓷ ꓡꓯꓼ ꓒꓯꓹ ꓟ ꓚꓬꓹ ꓟꓬꓽ ꓡꓰ ꓟꓬꓱ ꓐꓳ ꓓꓳ ꓮ ꓔꓬ ꓟꓽ ꓙꓳ ꓕꓯ ꓕꓱ ꓡꓱ ꓠꓴ ꓒ ꓐꓯ ꓢꓲ ꓕꓽ ꓚꓵꓹ ꓡ ꓩꓴ ꓕꓯ ꓕꓲ ꓧꓶꓸ ꓚꓵꓹ ꓕꓯ ꓕꓲ ꓧꓶꓸ ꓡꓰ ꓖꓴ ꓬꓰ ꓐꓳ ꓟ ꓗꓹ โอเค ยังไงก็ตาม อยากจะพูดอย่างนี้ ถ้าเราไม่รู้จักพระเจ้า เราไม่มีความหวัง ความหวังของเราได้อยู่ในสิ่งที่เห็น อยู่ในสิ่งที่วัตถุ นะ เราอยู่ในสิ่งที่วัตถุ ว่าสิ่งที่เห็น กำลังใจมาจากสิ่งที่เห็น สิ่งที่เห็นแล้วไม่พอก็ต้องกินเข้าไปด้วย เพราะฉะนั้นในบ้านในเมืองเดี๋ยวนี้มีแต่คนที่เขาเรียกว่าป่วยทางใจ เขาเรียกว่าโรคซึมเศร้า depression ꓙꓳ ꓢꓴ ꓠꓲꓹ ꓟ ꓙꓬ ꓠ ꓙꓳ ꓢꓴ ꓥ ꓟꓳꓻ ꓟ ꓔꓯ ꓦ ꓡꓱ ꓟꓳꓻ ꓟ ꓔꓯ ꓪꓽ ꓪꓴꓽ ꓗꓳ ꓢꓲ ꓟꓽ ꓒꓬꓱꓼ ꓡ ꓕꓯ ꓮ ꓡꓲ ꓗꓷ ꓡꓳ꓿ Broken heart. ꓮ ꓡꓲ ꓬꓰ ꓡ ꓟ ꓕꓲ ꓠꓶ ꓟ ꓘꓳ ꓠꓹ ꓬꓰ ꓖꓶ ꓐꓯ ꓗꓷ ꓟ ꓬꓰ ꓡ ꓢꓲ ꓜꓲ ꓕꓲ ꓟ ꓒꓲ ꓜ ꓖꓪ ꓕꓲ ꓟ ꓟꓳ ꓗꓷ ꓖꓪ ꓖꓰ ꓬꓰ ꓫꓱꓹ ꓠ ꓫꓱꓹ ꓡꓶꓽ ꓠ ꓡꓶꓽ ꓮꓸ ꓫꓵ ꓠ ꓐꓽ ꓓꓳ ꓡ ꓥ ꓐꓯ ꓢꓲ ꓟ ꓥ꓿ ꓣꓳ ꓫꓵꓽ ꓠꓵ ꓪ ꓔꓬ ꓟ ꓥ ꓥ ꓟ ꓥ꓿ ꓮ ꓠꓯ ꓐꓹ ꓗꓪ ꓖꓬ ꓕꓲ ꓧꓶ ꓐꓹ ꓜꓲꓽ ꓜꓲꓼ ꓕꓲ ꓧꓶ ꓦ ꓒꓳꓹ ꓬꓰˍ ꓟ ꓮꓸ ꓫꓵ ꓑꓶꓸ ꓓꓴ ꓐꓯ ꓐꓹ ꓢꓴ ꓟ ꓫꓵꓸ ꓒ ꓟ ꓗꓪ ꓖꓳ ꓫꓵ ꓓꓳꓻ ꓘꓳ ꓔ ꓟ ꓛꓲ ꓣꓳ ꓐꓯ ꓕꓯ ꓟ ꓥ ꓕꓲ ꓡꓯ ꓡꓳꓹ ꓬꓰ ꓐꓯ ꓕꓯ ꓬꓲ ꓡꓯꓼ ꓒꓯꓹ ꓟ ꓙꓵꓽ ꓩꓴ ꓢꓲ ꓠꓲ ꓮꓸ ꓫꓵ ꓟꓽ ꓗ ꓡ ꓐꓯˍ ꓟ ꓢꓲ ꓐꓶꓽ ꓓꓶꓽ ꓐꓶꓽ ꓓꓶꓽ ꓠꓬ ꓢꓲ ꓟ ꓙꓵꓽ ꓟꓲ ꓢꓲ ꓕꓲ ꓩꓴ ꓠꓬ ꓢꓲ ꓡꓳ ꓖ꓿ ꓮ ꓪ ꓙ ꓖꓳ ꓠꓹ ꓟꓽ ꓖꓳ ꓢꓲ ꓓꓳ ꓡꓳ ꓡꓳ ꓩꓴ ꓟ ꓠꓯ ꓠꓴ ꓦ ꓐꓲ ꓢꓯꓼ ꓥ ꓥ ꓚꓳ ꓑꓳ ꓓꓵꓽ ꓬꓰˍ ꓟ ꓪꓴꓸ ꓡꓰ ꓫꓵꓻ ꓢꓴ ꓙꓳ꓿ ꓥꓪ ꓕꓲ ꓧꓶꓸ ꓙꓳˍ ꓕꓯ ꓥꓪ ꓤ ꓠꓱ ꓕꓶꓻ ꓔꓯ ꓧꓳꓽ ꓔ ꓥꓳ꓿ ꓔꓶ ꓕꓱ ꓡꓱ ꓖꓬ ꓕꓯ ꓪꓴꓸ ꓡꓰ ꓩꓴ ꓡꓳ꓿ ꓮ ꓑ ꓠꓽ ꓢꓲ ꓦ ꓟ ꓕꓱ ꓡꓱ ꓠꓽ ꓕꓱ ꓡꓱ ꓙꓳ ꓙꓳ ꓚꓳ ꓓꓯ ꓡ ꓟ ꓑꓲꓸ ꓗꓸ ꓕꓲ ꓟ ꓔꓯ ꓖꓶ ꓑꓱꓺ ꓙꓲꓽ ꓥ ꓩꓴ ꓔꓬꓳ꓿ ꓮ ꓕꓯ ꓦ ꓡ ꓢꓲ ꓠꓲ ꓖꓪ ꓬꓲꓻ ꓙ ꓙꓽ ꓟꓶ ꓟꓽ ꓥ ꓟ ꓕꓲ ꓧꓪ ꓕꓳ ꓧꓶ ꓟ ꓒꓬꓱ ꓩꓴ ꓩꓴ ꓕꓯ ꓮ ꓡꓯ ꓮ ꓖꓪ ꓗꓪ ꓗꓪ ꓖꓰ ꓟꓽ ꓢꓷ ꓙꓳ ꓬꓲ ꓐꓽ ꓠꓽ ꓡ ꓗꓪ ꓧꓳꓽ ꓖꓰ ꓟꓽ ꓢꓷ ꓖꓪ ꓧꓳꓽ ꓛ ꓦꓲ ꓔꓯ ꓟꓳꓻ ꓓꓳ ꓟ ꓠꓽ ꓔꓲ ꓔꓳ ꓟ ꓥꓪ ꓠꓴꓽ ꓔꓯ ꓖꓪ ꓕꓲ ꓕꓳ ꓖꓪ ꓛ ꓦꓲ ꓕꓲ ꓟꓶ ꓘꓶꓽ ꓟ ꓗꓪ ꓕꓲ ꓕꓲ ꓠꓬ ꓮ ꓡꓲ ꓬꓲ ꓟꓽ ꓠ ꓖꓳ ꓕꓯ ꓐꓯ ꓢꓯꓸ ꓩꓴ ꓟꓽ ꓙꓳ ꓟꓯꓼ ꓒ ꓡꓯ ꓘꓴ ꓟꓽ ꓠ ꓕꓲ ꓕꓳ ꓕꓲ ꓡꓳ ꓗꓷ ꓓꓳ ꓣꓳ ꓠꓬ ꓕꓲ ꓫꓵꓽ ꓦꓬꓼ ꓠꓬꓲ ꓪ ꓔꓬ เราอยู่ในสังคมไหน สังคมที่คนให้ความหวังกับวัตถุ ให้ความหวังกับสิ่งที่เห็น สิ่งศักดิ์สิทธิ์ทั้งหลาย บางครั้งเนี่ยผมนี่เสียวนะ เวลาเดินทาง ไปกรุงเทพเมื่อก่อนนี่เสียวจริงๆ เลย คนขับรถบัสนะ พอไปถึงดอยขุนตาลเนาะ ขุนตาลเนาะ ขุนตาลปั๊บมันจะเลี้ยวอย่างงี้ ทีนี้มันจะมีศาลพระภูมิ ศาลอะไรทุกศาล ยกเว้นศาลฎีกากับศาลนี่ไม่มี แต่ศาลอย่างอื่นเต็มหมดเลย พอไปถึงปั๊บ คนขับรถก็ว่า บรมคาถาละ นี่มีลูบหัวด้วยนะ ลูบหัว ปะโธ่ ตอนมันปล่อยพวงมาลัยนี่ หัวใจนี่เรานี่หล่นไปอยู่ตีนหมดแล้ว และครั้งหนึ่งเนี่ย เจอกับตัวเองเลย กับครอบครัวลูกสามคน คนขับรถเนี่ยมันไปแล้วมันเสียจังหวะเนี่ย ทีนี้รถมันสวนขึ้นมา แต่ก่อนมันไม่มีเลนกลางนี่ เสยเขาเลย รถปิกอัพปุ้มเลย เรานึกว่าเขาจะจอด ไม่จอด เขาก็ซิ่งหนี แล้วหนีไปลำปางตรงไหนไม่รู้ ไปจอด แล้วไปจอดทิ้งไว้ แล้วคนขับก็หนีไปเลย เหลือแต่พวกเรา ทั้งคืน นั่งตบยุงทั้งคืน นะ ประสบการณ์ โอเค ꓕꓱ ꓡꓱ ꓐꓯ ꓣꓳ ꓪꓴ-ꓢ ꓠꓯꓸꓼ ꓗꓪ ꓔꓬ ꓢꓴ ꓠꓬ ꓥꓳ ꓡꓳꓸ ꓓꓴ ꓙꓳˍ꓿ ꓝꓮꓲ ꓕꓱ ꓟ ꓟꓽ ꓛꓳ ꓣꓳ ꓔꓯ ꓠꓬ ꓟꓴꓽ ꓗꓪ ꓖꓬ ꓟ ꓙ ꓖꓴ ꓟ ꓗꓹ ꓣꓳ ꓔꓯ ꓖꓶ ꓔ꓿ ꓢꓲ ꓒꓽ ꓬꓰ-ꓢꓴ ꓮ ꓡꓲ ꓐꓯ ꓥꓪ ꓠꓬ ꓫꓵꓽ ꓥ ꓐꓯ꓾ ꓥꓪ ꓠꓬ ꓙ ꓖꓴ ꓥ ꓡꓳ꓿ ꓝꓮꓲ ꓠꓬ ꓫꓵꓽ ꓥ ꓐꓯ꓿ ꓳ꓾ three in one ꓠꓯ꓾ three in one รู้จักไหม ไม่ใช่กาแฟนะครับ ไม่ใช่กาแฟ อันนี้หมายถึงพระเยซูคริสต์เป็นคำตอบสำหรับชีวิตเลย พระองค์เป็นทั้งทาง เป็นทั้งชีวิต เป็นทั้งความจริง หมายความว่าไม่โกหกไง ꓬꓲ ꓠꓯꓸꓼ ꓗꓪ ꓗꓶꓸ ꓟ ꓟꓽ ꓙꓳ ꓐꓯ ꓪ ꓠ ꓗꓹ꓿ ꓠꓴ ꓙ ꓖꓴ ꓟꓽ ꓢꓲ ꓬꓲ ꓔꓯ ꓡ꓿ You don't know the way, come to him, he is the way. You don't know the truth, come to him, he is the truth. You don't have life, come to him, he is life. ꓠꓴ ꓢꓯꓼ ꓟꓬ ꓟꓶ ꓠꓲꓹ ꓫꓵ ꓬꓲ ꓚ ꓙ ꓮ ꓟꓶ ꓟ ꓦꓬꓼ ꓠꓬꓲ ꓗꓪ ꓞꓳ ꓤ ꓟ ꓔ ꓢꓯꓼ ꓟꓬ ꓙꓳ ꓢꓯꓼ ꓟꓬ ꓟꓽ ꓙꓳ꓿ ꓒꓲ ꓓꓰꓽ ꓐꓯ ꓟ꓾ ꓒꓲ ꓓꓰꓽ ꓐꓯ ꓟ ꓢ ꓣꓳ ꓡꓰ ꓢꓴ ꓥ ꓮ ꓡꓲ ꓐꓯ ꓟꓶ ꓜꓲ ꓔꓳ ꓐꓯ ꓟ ꓥ꓿ ꓧꓶꓽ ꓒ ꓢꓯꓸ ꓐꓬꓱꓽ ꓟ꓾ ꓧꓶꓽ ꓒ ꓢꓯꓸ ꓐꓬꓱꓽ ꓟ ꓠꓬ ꓖꓳ ꓡꓱ ꓥ ꓟꓲ ꓧꓶꓽ ꓒ ꓢꓯꓸ ꓐꓬꓱꓽ ꓡꓰ ꓟꓽ ꓔ꓿ ꓮ ꓟꓶ ꓢꓯꓸ ꓔꓬ ꓢꓴ ꓢꓯꓼ ꓟꓬ ꓙꓳ ꓔꓬ ꓢꓯꓼ ꓦ ꓔꓬ ꓖꓳ ꓡꓱ ꓥ ꓟꓲ ꓠꓯꓸꓼ ꓗꓪ ꓢꓯꓼ ꓟꓬ ꓟꓽ ꓙꓳ ꓐꓯ ꓫꓵ꓿ ꓢꓯꓼ ꓟꓬ ꓟꓽ ꓙꓳ꓿ ꓮꓸ ꓫꓵ ꓑꓳꓸ ꓓꓴ ꓬꓲ ꓠꓯꓸꓼ ꓗꓪ ꓗꓹ ꓛꓲ ꓟ ꓟꓽ ꓙꓳ꓾ ꓥꓳ ꓡꓳꓸ ꓓꓴ ꓟꓽ ꓙꓳ꓾ ꓮꓸ ꓫꓵ ꓥ ꓟꓲ ꓘꓪ ꓟ ꓡꓰ ꓮꓸ ꓫꓵ ꓔꓯ ꓟꓳꓻ ꓥ ꓟꓲ ꓟꓬꓲ-ꓠꓸ-ꓢꓲ ꓡꓰ ꓬꓲ ꓔꓯ ꓖꓶ ꓕꓲ ꓟꓽ ꓓ꓿ ꓮ ꓗꓪ ꓚꓳ ꓦꓶ ꓔ ꓥ ꓟꓽ ꓢꓷ꓿ ꓣꓳ ꓔꓯ ꓟꓳꓻ ꓟꓽ ꓓꓵ ꓜꓽ ꓔ ꓮ ꓡ ꓜꓽ ꓮ ꓡ ꓜꓽ꓿ ꓪꓴꓸ ꓫꓵꓽ ꓦꓬꓼ ꓠꓬꓲ ꓪ ꓔꓬ ꓟꓽ ꓥ꓿ เราอยู่ในโลกที่เต็มไปด้วยคนที่ไม่มีชีวิต คนที่ไม่มีหนทางจะไป คนที่เต็มไปด้วยการมุสา ขาดปราศจากความจริง สัจจะไม่มี มีบางคนบอกว่า เอ้ย your truth is your truth, my truth is my truth, I have my truth. Okay, I don't care what truth you have. Unless you have Jesus, you don't have the truth. ꓪ ꓑꓳꓸ ꓓꓴ ꓕꓱ ꓗꓪ ꓘꓶꓽ ꓫꓵꓽ ꓡꓳ ꓕꓳ ꓗꓪ ꓮ ꓔꓯ ꓠꓲꓹ ꓫꓵ ꓟꓴꓽ ꓖꓪ ꓕꓳ ꓶ 121 ꓕꓱ 1 ꓝꓲꓸ ꓗꓪ ꓐꓰ 8 ꓝꓲꓸ ꓥ꓿ ꓕꓯ ꓟ ꓬꓰ ꓪ ꓔꓲ ꓓ-ꓪꓵ ꓗꓪ ꓐꓰ ꓣꓳ ꓔꓯ ꓢꓯꓼ ꓖꓶ ꓓꓴ ꓣꓳ ꓢꓯꓼ ꓐꓽˍ ꓕꓯ ꓮ ꓗꓪ ꓡꓳꓸˍ ꓐꓯ ꓥ꓿ ꓣꓳ ꓓꓳ ꓓꓳˍ ꓕꓯ ꓣꓳ ꓙ ꓖꓴ ꓕꓱ ꓟ ꓗꓪ ꓫꓱꓽ ꓔꓬ ꓕꓯ ꓣꓳ ꓔꓯ ꓢꓯꓼ ꓖꓶ ꓓꓴ ꓮꓽ ꓟ ꓥ꓿ ꓣꓳ ꓔꓯ ꓢꓯꓼ ꓖꓶ ꓢꓴ ꓮꓽ ꓟ ꓥ꓿ ꓟꓲ ꓠꓯ ꓙ ꓖꓴ ꓕꓱ ꓟ ꓗꓪ ꓫꓱꓽ ꓔꓬ ꓕꓯ Psalm 121 สดุดี บทที่ 121 ไม่อ่านเยอะ บทเดียว บทเดียว ꓕꓲ ꓕꓱ ꓡꓰ ꓥ ꓥ꓿ ꓕꓲ ꓕꓱ ꓮ ꓑ ꓟꓳ ꓡꓳ ꓙ ꓡꓰ ꓙ ꓟ ꓪ ꓡ ꓟ ꓢꓷ ꓐꓯ ꓠꓬ ꓦꓲ ꓝꓲꓸ ꓓꓰ ꓙꓳ ꓥ꓾ ꓦꓲ ꓝꓲꓸ ꓓꓰ ꓕꓽ ꓙꓽ ꓫꓸ꓿ ꓥꓪ ꓠꓬ ꓪꓽ ꓚꓲ ꓔꓯ ꓟꓳꓸ ꓡꓳꓸ ꓠꓬꓲ ꓥꓳ꓿ ꓥꓪ ꓔꓯ ꓬꓰ ꓙ ꓓꓴ ꓮ ꓡꓲ ꓗꓪ ꓐꓰ ꓡꓻ ꓥꓳ ꓪ꓿ ꓥꓪ ꓔꓯ ꓬꓰ ꓙ ꓓꓴ ꓠꓬ ꓟꓴꓽ ꓗꓪ ꓟꓲ ꓠꓯ ꓚꓰꓼ ꓢꓴ ꓬꓰ ꓧꓳꓽ ꓧꓪꓽ ꓔꓯ ꓐꓰ ꓡꓻ ꓡꓳ꓿ ꓮ ꓟꓯꓸ꓿ ꓟꓴꓽ ꓗꓪ ꓚꓰꓼ ꓢꓴ ꓚꓰꓼ ꓢꓴ ꓢꓲ ꓒꓽ ꓟꓴꓽ ꓗꓪ ꓔꓬ ꓢꓴ ꓗꓪ ꓐꓰ ꓡꓻ ꓡꓳ ꓙꓳ꓿ ꓠꓴ ꓛꓲ ꓒꓯꓹ ꓔꓯ ꓬꓲ ꓡꓰ ꓟꓽ ꓞꓷꓹ ꓡꓰ ꓝꓲ꓾ ꓠꓴ ꓔꓯ ꓔ ꓙ ꓢꓴ ꓬꓲ ꓠꓬ ꓟꓽ ꓬꓲꓼ ꓟꓶ ꓡꓰ꓿ ꓮ ꓢꓳ ꓥꓪ ꓙ ꓖꓴ ꓫꓱꓹ ꓓꓯ ꓡꓰ ꓔ ꓣꓳ ꓪꓴ-ꓢ ꓬꓲ ꓟꓶ ꓕꓳ ꓐꓯ ꓠꓳ꓿ ꓪꓴ-ꓢ ꓠꓬ พระเจ้าไม่เคยง่วงนะ พระเจ้าไม่เคยง่วง ꓠꓬꓲ ꓠꓹ ꓬꓲ-ꓢꓷ-ꓡꓰ ꓐꓴ ꓔꓯ ꓔ ꓙ ꓢꓴ ꓠꓬ ꓬꓲꓼ ꓟꓳꓸ ꓪꓴꓸ ꓝꓴꓸ ꓟꓽ ꓕꓳ꓾ ꓬꓲ ꓟꓽ ꓬꓲꓼ ꓔ꓿ ꓬꓰ ꓧꓳꓽ ꓧꓪꓽ ꓠꓬ ꓠꓴ ꓔꓯ ꓡꓳꓸ ꓙ ꓢꓴ ꓥ ꓡꓳ꓿ ꓠꓴ ꓔꓯ ꓛ ꓙ ꓠꓹ ꓟ ꓠꓴ ꓡꓯꓼ ꓙ ꓗꓪ ꓔꓬ ꓡꓳ꓿ พระองค์ไม่เคยง่วงนอน และพระองค์ทรงดูแลเราอยู่เสมอ คอยช่วยเราอยู่เสมอ อยู่เบื้องขวาของเรา ꓣꓳ ꓡꓯꓼ ꓙ ꓕꓲ ꓗꓪ ꓔꓬ ꓢꓲ ꓡꓯꓼ ꓙ ꓐꓯ ꓔ ꓑꓳꓸ ꓠꓬ ꓣꓳ ꓔꓯ ꓙꓳ ꓙꓳ ꓢꓴ ꓥ ꓪ ꓫꓵ꓿ ꓣꓳ ꓔꓯ ꓙꓳ ꓢꓴ ꓟꓳꓼ ꓡꓳ ꓕꓯ ꓟꓲꓽ ꓟꓲ ꓡꓰ ꓠꓴ ꓔꓯ ꓟꓽ ꓔꓶꓸ ꓡꓰ ꓝꓲ꓾ ꓢ ꓘꓪ ꓕꓯ ꓟꓶꓽ ꓦ ꓡꓰ ꓠꓴ ꓔꓯ ꓟꓽ ꓞꓻ ꓡꓰ ꓝꓲ꓿ ꓥꓶˍ ꓟ ꓮꓽ ꓙꓵ ꓗꓪ ꓐꓰ ꓬꓰ ꓧꓳꓽ ꓧꓪꓽ ꓡꓰ ꓠꓴ ꓔꓯ ꓔ ꓙ ꓥꓳ꓿ ꓠꓴ ꓢꓯꓼ ꓟꓬ ꓔꓯ ꓬꓲ ꓡꓰ ꓫ ꓙ ꓥꓳ꓿ ꓮ ꓟꓶ ꓗꓪ ꓐꓰ ꓮ ꓕꓯˍ ꓟꓲ ꓠꓴ ꓓꓵꓽ ꓓꓵꓽ ꓓꓳ ꓓꓳ ꓬꓰˍ ꓟ ꓗꓪ ꓬꓰ ꓧꓳꓽ ꓧꓪꓽ ꓡꓰ ꓔ ꓙ ꓥꓳ ꓙꓳ꓿ ꓣꓳ ꓢꓲ ꓒꓽ ꓬꓰ-ꓢꓴ ꓠꓯꓸꓼ ꓗꓪ ꓔꓬ꓿ Are you in Christ? You are guaranteed. ꓠꓴ ꓔꓯ ꓮꓽ ꓟ ꓘꓹ ꓟ ꓥꓳ꓿ ꓪꓴ-ꓢ ꓠꓴ ꓔꓯ ꓬꓲꓻ ꓙ ꓥꓳ ꓐꓯ꓿ ꓮ ꓟꓶ ꓣꓳ ꓗꓸ ꓙꓽ ꓫꓸ ꓢꓴ ꓙꓳ ꓟꓸ ꓟꓲ ꓚ ꓢꓴ ꓥ ꓟꓲ ꓣꓳ ꓚꓳꓹ ꓥꓳ ꓡꓰ ꓩꓴ ꓡ ꓡꓳ ꓬꓰ ꓟ ꓦꓬꓼ ꓠꓬꓲ ꓑꓰ ꓡꓳ ꓐꓯ꓿ ꓥꓳ ꓡꓳ ꓬꓰ ꓟ ꓦꓬꓼ ꓠꓬꓲ ꓗꓪ ꓧꓶꓸ ꓕꓯ ꓡꓰ ꓓꓵꓽ ꓔꓬ ꓥꓳ꓿ ꓮ ꓟꓶ ꓢꓲ ꓡꓳ ꓔꓬ ꓟ ꓥ꓿ ꓖꓳ ꓡꓱ ꓥ ꓟꓲ ꓬꓲ ꓔꓯ ꓙꓵꓻ ꓢꓴ ꓠꓬ ꓬꓲ ꓩꓴ ꓙ ꓐꓯ ꓡꓶ ꓖ꓿ ꓬꓲ ꓩꓴ ꓙ ꓐꓯ ꓫꓵ꓿ ꓕꓽ ꓟ ꓬꓲ ꓗꓪ ꓔꓱꓹ ꓠꓬꓲ ꓬꓲ ꓙꓲꓽ ꓟꓵꓽ ꓗꓪ ꓦꓲ ꓟꓶ ꓘꓳꓼ ꓓꓳ ꓕꓯ ꓫꓸ ꓘꓶꓻ ꓓꓴ ꓓꓳ ꓕꓯ ꓪꓴ-ꓢ ꓑ ꓢꓯꓼ ꓐꓴ ꓔꓯ ꓡꓰ ꓗꓷ ꓡꓰ ꓗꓷ ꓡꓰ ꓣꓱꓽ ꓠꓬ ꓗꓷ ꓡꓰ ꓕꓲ ꓡꓰ ꓥꓳ ꓐꓯ ꓕꓲ ꓟꓲ ꓠꓯꓼ ꓔꓯ ꓕꓯ ꓕꓲ ꓡꓰ ꓟꓽ ꓥ ꓟ ꓬꓲ-ꓢꓷ-ꓡꓰ ꓡ ꓞꓳ ꓔꓯ ꓗꓪ ꓮꓽ ꓗꓸ ꓙꓵ ꓟ ꓗꓳ ꓫꓵ ꓟ ꓗꓳ ꓫꓵ ꓠ ꓗꓪ ꓔꓬ ꓬꓲ ꓙꓲꓽ ꓟꓵꓽ ꓢꓴ ꓠꓬ ꓟꓽ ꓓꓳ ꓡꓳ ꓖ ꓕꓲ ꓫꓵꓽ ꓗꓸ ꓠꓯꓸ ꓕꓲ ꓫꓵꓽ ꓬꓲ ꓟꓶꓽ ꓡꓰ ꓗꓪ ꓫꓸ ꓘꓶꓻ ꓓꓴ ꓟ ꓬꓲ ꓫꓵꓽ ꓥ ꓤ ꓪꓴꓽ ꓟ ꓫꓵꓻ ꓕꓯ ꓬꓲ ꓙꓲꓽ ꓟꓵꓽ ꓥꓪ ꓠꓬ ꓮꓸ ꓛꓬ ꓙꓱ ꓫꓬ ꓟ ꓐꓯ ꓖꓴ ꓟꓽ ꓓꓳ ꓐꓯ ꓓꓳ ꓖ ꓬꓲ-ꓢꓷ-ꓡꓰ ꓦꓲ ꓗꓪ ꓠꓬ ꓡꓰ ꓥ ꓮ ꓡꓲ ꓟꓽ ꓗꓷ ꓡꓰ ꓮꓸ ꓫꓵ ꓑꓶꓸ ꓓꓴ ꓬꓲ ꓪꓽ ꓠꓬ ꓪꓴ-ꓢ ꓠꓯꓸꓼ ꓗꓪ ꓔꓬ ꓣꓳ ꓪꓴ-ꓢ ꓠꓯꓸꓼ ꓗꓪ ꓔꓬ ꓣꓳ ꓠꓬ ꓪꓴ-ꓢ ꓠꓯꓸꓼ ꓗꓪ ꓔꓬ꓾ ꓣꓳ ꓠꓬ ꓪꓴ-ꓢ ꓮꓸ ꓣꓳ ꓤ ꓬꓰ ꓔꓬ꓾ ꓪꓴ-ꓢ ꓑ ꓢꓯꓼ ꓬꓰ ꓔꓬ꓾ ꓪꓴ-ꓢ ꓦꓲ ꓘꓴꓽ ꓗꓪ ꓔꓬ꓿ ꓖꓳ ꓑꓳꓸ ꓓꓴ ꓪ ꓔꓲ ꓓ-ꓪꓵ ꓠꓬ ꓡꓰ ꓐꓯ꓾ ꓥꓪ ꓠꓬ ꓔ ꓥ ꓡꓳꓸ ꓢꓲ ꓬꓹ ꓫꓵ ꓔꓯ ꓡꓳꓸ ꓔ ꓐꓯ꓿ ꓙꓱ-ꓣꓴ-ꓢꓷ-ꓡꓱ ꓔꓯ ꓐꓯ ꓫꓵ ꓬꓰ꓿ ꓙꓱ-ꓣꓴ-ꓢꓷ-ꓡꓱ ꓠꓬ ꓬꓲ ꓔꓯ ꓐꓬꓱꓼ ꓬꓲ-ꓢꓷ-ꓡꓰ-ꓡ ꓞꓳ ꓐꓱ ꓶ ꓠꓬ ꓬꓲ ꓪꓽ ꓓꓵꓽ ꓓꓳꓸ ꓟ ꓕ ꓑꓳ ꓪꓴ-ꓢ ꓠꓬ ꓬꓲ ꓪꓽ ꓐꓰ ꓔꓬ ꓡꓳ ꓐꓯˍ ꓟ ꓡꓯꓼ ꓫꓵ ꓟꓸ ꓖꓶ꓿ ꓖꓳ ꓡꓱ ꓥ ꓟꓲ ꓙꓱ-ꓣꓴ-ꓢꓷ-ꓡꓰ ꓟꓽ ꓙꓳ ꓕꓯ ꓠꓬ ꓬꓲ ꓪꓽ ꓡꓲ ꓛꓲ ꓟꓵꓽ ꓗꓪ ꓚꓳ ꓔꓬ ꓕꓯ ꓪꓴ-ꓢ ꓬꓲ ꓪꓽ ꓔꓯ ꓫꓵꓽ ꓖꓶ ꓟꓶ ꓔꓶ ꓦꓲ ꓪꓴ-ꓢ ꓬꓲ ꓪꓽ ꓐꓰ ꓔꓬ ꓡꓳ ꓐꓯˍ ꓟ ꓬꓲ-ꓢꓷ-ꓡꓰ-ꓡ ꓞꓳ ꓠꓬ 12 ꓪꓳꓽ ꓙꓳ꓿ 12 ꓪꓳꓽ ꓟ ꓔꓯ ꓡꓲ ꓐꓴ ꓕꓱ ꓡꓱ ꓐꓱꓼ ꓩꓴ ꓮ ꓔꓯ ꓟꓶ ꓔꓶꓸ ꓦꓲ ꓟ ꓢ ꓪꓳꓽ ꓢ ꓪꓳꓽ ꓢ ꓪꓳꓽ ꓢ ꓪꓳꓽ ꓢꓲꓽ ꓫꓬ ꓦꓲ ꓟ ꓟꓶ ꓔꓶꓸ ꓦꓲ ꓟ ꓬꓲ ꓔꓱꓹ ꓫꓵ ꓪ꓿ ꓮ ꓔꓯ ꓪꓴ-ꓢ ꓬꓲ ꓪꓽ ꓐꓰ ꓔꓬ ꓐꓯˍ ꓟꓶ ꓔꓶꓸ ꓦꓲ ꓕꓲ ꓟ ꓙꓳ꓿ ꓟꓶ ꓔꓶꓸ ꓦꓲ ꓕꓯꓽ ꓢꓲ ꓗꓪ ꓥ ꓟꓲ ꓕꓯ ꓥ ꓟꓲ ꓪꓴ-ꓢ ꓬꓲ ꓪꓽ ꓐꓰ ꓔꓬ ꓡꓳ ꓐꓯˍ ꓟ ꓟꓴ ꓗꓴ ꓜꓲ ꓘꓴ ꓟ ꓟꓳꓸ ꓖꓶ꓿ ꓮꓸ ꓔꓳ ꓜꓲ ꓘꓴ ꓟ ꓟꓳꓸ ꓖꓶ ꓔꓬ ꓔꓬ ꓡꓳ ꓐꓯˍ ꓟ ꓬꓲ ꓪꓽ ꓐꓯ ꓟꓲ ꓟꓽ ꓧꓹ ꓬꓰ꓿ ꓖꓳ ꓟ ꓑꓶꓸ ꓓꓴ ꓬꓲ ꓪꓽ ꓮꓸ ꓫꓵ ꓙꓳˍ ꓡꓰ ꓠꓬꓲ ꓪꓴ-ꓢ ꓔꓯ ꓡꓳꓸ꓿ ꓪꓴ-ꓢ ꓔꓯ ꓪꓽ ꓗꓳꓹ ꓡ꓾ ꓪꓴ-ꓢ ꓔꓯ ꓙꓻ ꓡꓯꓽ ꓘꓳ꓾ ꓣꓲ-ꓡꓰ-ꓫꓲ-ꓫꓲ ꓧꓪꓽ ꓢꓽ ꓑ ꓬꓲ ꓑꓰꓹ ꓕꓱ ꓡꓱ ꓙꓳ ꓪꓴ ꓫꓵ꓿ ꓗꓸ ꓠꓯꓸ ꓦꓬꓼ ꓠꓬꓲ ꓕꓯ ꓠꓬ ꓟꓶ ꓔꓶꓸ ꓦꓲ ꓟ ꓟꓽ ꓙꓳ꓿ ꓮꓸ ꓫꓵ ꓙꓳ ꓡꓳ꓿ ꓙꓱ-ꓣꓴ-ꓢ-ꓡꓱ ꓗꓪ ꓢꓲꓽ ꓫꓬ ꓦꓲ ꓟꓽ ꓫꓬ ꓡꓳ꓿ ꓓ-ꓪꓵ ꓠꓲ ꓫꓬ ꓪꓴ ꓔꓴ ꓥꓳ꓾ ꓢꓳ-ꓡꓳ-ꓟꓴ ꓠꓲ ꓫꓬ ꓓꓳ ꓡꓰ ꓥꓳ꓿ ꓖꓳ ꓗꓪ ꓠꓬ ꓫꓵꓽ ꓗꓷ ꓔ꓾ ꓘꓶꓽ ꓫꓵꓽ ꓢꓲ ꓖꓶ ꓗꓷ ꓗꓷ ꓔ꓾ ꓮꓸ ꓚꓵ ꓑꓳ ꓙ ꓟ ꓠꓬ ꓧꓶꓸ ꓕꓯ ꓟꓶ ꓔꓶꓸ ꓦꓲ ꓡꓰ꓿ ꓖꓳ ꓑꓳ ꓣꓳ ꓬꓲ-ꓢꓷ-ꓡꓰ ꓡ ꓞꓳ ꓠꓬ ꓕꓲ ꓣꓳ ꓡꓰ ꓕꓲ ꓣꓳ ꓕꓲ ꓘꓳꓼ ꓟ ꓢ ꓧꓪ ꓖꓰ ꓪꓴ ꓫꓵꓽ ꓠꓬ ꓪꓴ-ꓢ ꓔꓯ ꓙꓽ ꓧꓳ ꓬꓰ ꓟ ꓠꓲꓹ ꓟ ꓫꓸ ꓓꓴ ꓙꓳ ꓮꓸ ꓫꓵ ꓙꓳ ꓡꓰ ꓗꓪ ꓖꓬ꓿ ꓖꓳ ꓡꓱ ꓥ ꓟꓲ ꓬꓲꓼ ꓤ ꓠꓬꓲ ꓤ ꓐꓴ ꓢꓲ ꓒꓽ ꓬꓰ-ꓢꓴ ꓡꓰ ꓐꓯ ꓣꓳ ꓠꓬ ꓟꓲ ꓠꓯ ꓕꓯꓽ ꓢꓲ ꓗꓪ ꓙꓳ ꓟ ꓢꓲꓽ ꓫꓬ ꓦꓲ ꓕꓯꓽ ꓢꓲ ꓗꓪ ꓮ ꓗꓪ ꓙꓳ ꓐꓯ ꓟꓴꓽ ꓗꓪ ꓗꓪ ꓙꓳ꓿ ꓣꓳ ꓖꓳ ꓟ ꓔꓯ ꓡꓰ ꓗꓪ ꓙꓱ-ꓣꓴ-ꓢ-ꓡꓱ ꓫꓵꓽ ꓐꓯ ꓟ ꓥ꓿ ꓣꓳ ꓖꓳ ꓟ ꓔꓯ ꓡꓳꓸ ꓔ ꓡꓳ꓿ ꓣꓳ ꓖꓳ ꓗꓪ ꓙꓰ ꓡꓳ꓿ ꓖꓳ ꓑꓳꓸ ꓓꓴ ꓣꓳ ꓠꓬ ꓔ ꓥ ꓡꓳꓸ ꓢꓲ ꓠꓬ ꓡꓳꓸ ꓔ ꓡꓳ꓿ ꓣꓳ ꓔꓯ ꓬꓲꓻ ꓙ ꓖꓴ ꓠꓬ ꓠꓴ ꓐꓰ ꓡ ꓡꓳ꓿ ꓪꓽ ꓠꓬꓲ ꓟꓽ ꓪꓽ ꓠꓬꓲ꓿ ꓠꓴ ꓮꓸ ꓫꓵ ꓔꓯ ꓟꓳꓸ ꓙꓽ ꓫꓸ ꓔꓬ ꓮ ꓟꓶ ꓟꓴꓽ ꓗꓪ ꓙꓰ ꓟ ꓙ ꓖꓴ ꓗꓪ ꓠꓴ ꓮꓸ ꓫꓵ ꓙꓽ ꓫꓸ ꓔꓬ꓿ ꓦ ꓐ ꓕꓲ ꓟ ꓟ ꓣꓳ ꓟꓽ ꓡꓳ ꓟ ꓙꓽ ꓫꓸ ꓔꓬ꓿ ꓤ ꓠꓱ ꓕꓳ ꓢꓳꓸ ꓟ ꓙꓽ ꓫꓸ ꓔꓬ꓿ ꓮꓸ ꓫꓵ ꓔꓯ ꓟꓳꓸ ꓙꓽ ꓫꓸ ꓔꓬ꓿ ꓮ ꓡꓲ ꓕꓲ ꓫꓵꓽ ꓟ ꓐꓱ ꓪꓴꓽ ꓧꓶ ꓔꓬ꓿ ꓪꓴ-ꓢ ꓠꓴ ꓐꓰ ꓔꓬ ꓡꓳ꓿ ꓪꓴ-ꓢ ꓠꓴ ꓟꓬ ꓢꓶꓽ ꓖꓳ ꓟ ꓔꓯ ꓠꓽ ꓔ ꓢꓲ ꓖꓳ ꓔ ꓖꓳ ꓔ ꓪ ꓩꓴ ꓗꓸ ꓙꓰ ꓔꓯ ꓟ ꓔꓯ ꓠꓽ ꓔ ꓢꓲ ꓠꓬ ꓔ ꓥ ꓡꓳꓸ ꓢꓲ ꓠꓬꓲ ꓪꓴ-ꓢ ꓔꓯ ꓖꓳ ꓔꓯ ꓡꓳꓸ ꓡꓯ꓿ ꓖꓳ ꓕꓯ ꓠꓬ ꓬꓲ ꓤ ꓔꓯ ꓟꓽ ꓡꓱꓸ ꓬꓲ ꓝꓲ ꓐꓯˍ ꓟ ꓥ꓿ ꓠꓬꓲ ꓟꓽ ꓟꓳꓻ ꓶ ꓟꓽ ꓗꓷ ꓡꓰ ꓝꓲ ꓣꓳ ꓢ ꓗꓪ ꓔꓯ ꓟꓳꓻ ꓡꓳ ꓕꓯ ꓥ ꓟꓲ ꓞꓻ ꓢꓯꓼ ꓗꓪ ꓣꓳ ꓔꓯ ꓔꓶꓸ ꓢꓰꓼ ꓡ ꓝꓲˍ ꓟ ꓟꓽ ꓗꓷ ꓡꓰ ꓝꓲˍ ꓙꓳ꓿ ꓬꓲꓼ ꓤ ꓠꓬꓲ ꓤ ꓐꓴ ꓠꓬꓲ ꓟꓳꓻ ꓓꓴ ꓕꓱ ꓟ ꓠꓬ ꓮꓽ ꓘꓶꓸ ꓙꓲ ꓖꓴ ꓙꓳˍ꓿ ꓖꓳ ꓡꓱ ꓥ ꓟꓲ ꓟꓶꓽ ꓞꓻ ꓢꓯꓼ ꓕꓱ ꓟ ꓠꓬ ꓮꓸ ꓫꓵ ꓙꓳˍ ꓐꓯ꓿ ꓳ-ꓔ-ꓣ ꓐꓯˍ ꓟ ꓟꓽ ꓥ꓿ ꓟꓶꓽ ꓞꓻ ꓢꓯꓼ ꓕꓱ ꓟ ꓮꓽ ꓘꓶꓸ ꓗꓷ ꓡꓰ ꓕꓯ ꓡꓰ ꓗꓷ ꓡꓰ ꓧꓪꓽ ꓕꓱ ꓟ ꓶ ꓫꓵꓻ ꓐꓰ ꓫꓵ ꓧꓶꓸ ꓕꓯ ꓮꓸ ꓓꓯ ꓦꓲ ꓠꓬꓲ ꓗꓪ ꓗꓴꓸ ꓦ ꓘꓳꓽ ꓟꓽ ꓢꓲ ꓔꓬ ꓘꓴˍ ꓟ ꓥ꓿ ꓟꓽ ꓓ ꓤꓲ ꓫꓵ ꓔꓶ ꓡꓰ ꓟ ꓠꓬ ꓬꓲ ꓟꓬ ꓡꓰ ꓐꓯ ꓘꓪ ꓛꓬ ꓘꓶꓽ ꓫꓵꓽ ꓡꓱ ꓗꓪ ꓬꓲ ꓚꓰ ꓪꓴꓸ ꓕꓴ ꓗꓪ ꓟꓽ ꓕꓴ ꓢꓲ ꓡ ꓥꓪ ꓠꓬ ꓟꓽ ꓔꓴ ꓢꓰꓽ ꓡ ꓐꓰ ꓘꓪ ꓬꓰ꓿ ꓠꓯꓼ ꓠꓯꓼ ꓫꓵ ꓫꓵ ꓟꓽ ꓔꓴ ꓛꓬ ꓬꓰ ꓟꓽ ꓔꓴ ꓢꓰꓽ ꓡ ꓐꓰ꓿ ꓖꓳ ꓡꓱ ꓥ ꓟꓲ ꓞꓳ ꓤ ꓠꓬ ꓪꓴꓸ ꓙꓱ ꓟ ꓗꓪ ꓠꓲꓹ ꓮ ꓡꓲ ꓕꓽ ꓫꓵ ꓬꓲ ꓙꓬ ꓟꓶ ꓕꓯ ꓚꓬ ꓗꓪ ꓔ ꓫꓵ ꓠꓴ ꓪꓽ ꓕꓲ ꓦꓲ ꓢꓴˍ ꓡꓰ ꓡꓰ ꓡ꓿ ꓮꓸ ꓫꓵ ꓑꓶꓸ ꓓꓴ ꓫꓵꓻ ꓐꓯ ꓕꓯ ꓪꓴ-ꓢ ꓠꓲ ꓟꓵꓽ ꓟꓶ ꓟꓲ ꓟꓶ ꓡ ꓝꓲˍ ꓟ ꓟꓵꓽ ꓟꓶ ꓟꓲ ꓟꓶ ꓡ ꓕꓯ ꓡꓰ ꓗꓷ ꓡ꓿ ꓟꓲ ꓠꓯ ꓙꓳ ꓘꓪ ꓝꓳꓹ ꓬꓲ ꓙꓬ ꓟ ꓐꓶꓽ ꓓꓳ ꓡ ꓐꓯ ꓡ ꓖ꓿ ꓟꓵꓽ ꓪꓴꓽ ꓝꓳꓹ ꓠꓬ ꓡꓰ ꓗꓷ ꓡ ꓐꓯ꓿ ꓟꓶꓽ ꓦ ꓦ ꓡ ꓐꓯ ꓖꓳ ꓗꓷ ꓥꓪ ꓓꓵꓽ ꓙꓽ ꓕꓯ ꓟꓶꓽ ꓦ ꓦ ꓡ ꓕꓲ ꓙꓶ ꓟ ꓟꓶ ꓥ꓿ ꓞꓰꓻ ꓡꓳ ꓫꓵꓽ ꓡ ꓖ꓿ ꓕꓲ ꓢꓲꓽ ꓥꓪ ꓡꓰ ꓪꓴꓻ ꓙꓳ ꓡꓰ ꓟꓽ ꓢꓷ꓿ ชีวิตของมนุษย์นะครับ สั้นลงเพราะแสงจากดวงอาทิตย์ เราทุกคนน่ะ ที่เราตายเนี่ยนะ เพราะแสง ทำไมถึงตาย อยากจะเล่าให้ฟัง เพราะตอนที่พระเจ้าสร้างโลกเนี่ย สร้างมาสมบูรณ์มากเลย พระเจ้าให้เราเนี่ยมีเปลือกบรรยากาศ ที่สามารถที่จะกรองแสงจากดวงอาทิตย์ ไม่ให้เป็นพิษเป็นภัยต่อเรา แต่ว่าเมื่อมนุษย์ทำบาป พระเจ้าบอกว่าพระเจ้าจะล้างโลก และให้น้ำท่วมโลก น้ำท่วมยังไง พระคัมภีร์บอกว่ามันแตกมาจากพื้น แล้วมันหล่นมาจากฟ้า ไม่ใช่ฝนตกนะ ฝนนี่เม็ดแค่เนี้ย อันนี้มันเม็ดหนึ่งเท่ากะละมังไม่รู้ ꓬꓲ ꓚꓲ ꓪꓴꓸ ꓕꓳ ꓗꓪ ꓟꓶꓽ ꓦ ꓟ ꓤꓯꓼ ꓡ ꓐꓯ ꓕꓯ ꓕꓲ ꓡ ꓐꓯ ꓕꓯ ꓕꓲ ꓢꓲ ꓟ ꓐꓯ ꓓꓽ ꓟ ꓪꓴꓻ ꓛꓲ ꓙꓳ ꓡꓰ ꓟꓽ ꓢꓷ ꓟ꓿ ꓠꓴ ꓢꓪꓽ ꓠꓬꓲ ꓖꓳ ꓕꓲ ꓠꓬꓲ ꓛꓬꓸ ꓟꓽ ꓗꓪ ꓪꓽ ꓤꓯꓼ ꓐꓯ ꓕꓽ ꓥꓪ ꓠꓽ ꓠꓲ ꓟꓲ ꓢꓲ ꓠꓬꓲ LBI ꓗꓪ ꓟꓸ ꓒ ꓪꓴꓽ ꓜꓲꓽ ꓓꓴ ꓖꓶ ꓥꓪ ꓢꓲ ꓟ ꓘꓴ ꓡꓳ꓿ ꓦꓯꓸ ꓡꓳ ꓐꓯ ꓕꓽ ꓮ ꓠꓯ ꓥꓪ ꓢꓲ ꓟ ꓫꓵꓸ ꓡꓰ ꓕꓽ ꓗꓳ-ꓟꓸ-ꓓꓷ ꓕꓲ ꓙꓶ ꓟ ꓩꓴ ꓐꓯ ꓢꓯꓼ ꓠꓴ ꓐ ꓫꓵꓻ ꓟ ꓔꓯ ꓗꓪ ꓪꓽ ꓢꓲ ꓟ ꓞꓰꓻ ꓡ ꓪ ꓐꓯ ꓓꓴ ꓓꓽ ꓮ ꓠꓲꓹ ꓐꓯ ꓫꓵꓻ ꓟ ꓠꓽ ꓠꓬꓲ ꓮ ꓡꓲ ꓮ ꓡꓳ ꓮ ꓡꓲ ꓗꓷ ꓐꓯ ꓪ ꓔꓶ ꓠꓬ ꓐꓳ ꓬꓲ ꓪ ꓬꓲ ꓗꓪ ꓮ ꓬꓹ ꓤ ꓤ ꓖꓽ ꓖꓴ ꓬꓰ ꓪꓽ ꓢꓲ ꓟ ꓪꓴꓸ ꓙꓳ ꓩ ꓮ ꓡꓲ ꓮ ꓡꓳ ꓐꓯ ꓮ ꓐꓯ ꓥ ꓬꓲ ꓢꓲ ꓟ ꓟꓽ ꓞꓲ ꓡꓰ ꓔꓲ ꓔꓲ ꓔ ꓫꓬ ꓪꓽ ꓢꓲ ꓟ ꓠꓬꓲ ꓢꓲ ꓫꓬ ꓩꓴ ꓕꓽ ꓠꓬ ꓚꓴ ꓑꓴ ꓠꓬ ꓓꓴ ꓬꓲ ꓥ ꓟ ꓢꓶ ꓕꓲ ꓦꓯꓼ ꓟ ꓗꓸ ꓠꓯꓸ ꓬꓲ ꓗꓷ ꓥ ꓠꓲꓹ ꓢꓲꓽ ꓢꓲ ꓠꓲ ꓥ ꓘꓴ ꓡ ꓗꓷ ꓟꓽ ꓣꓳ ꓡꓳ꓿ ꓮ ꓦꓲ ꓢꓲ ꓟ ꓕꓽ ꓠꓲꓹ ꓢꓲꓽ ꓬꓲ ꓤ ꓘꓴ ꓡ ꓩꓴ ꓗꓷ ꓟꓽ ꓣꓳ ꓡ ꓫꓵꓽ ꓟ꓿ ꓠꓴ ꓠꓽ ꓡꓰ ꓔ ꓟꓽ ꓢꓷ ꓠꓴ ꓦꓲ ꓢꓲ ꓐꓽ ꓪꓴꓸ ꓠꓬ ꓔꓯ ꓕꓽ ꓬꓰ ꓥ ꓠꓲꓹ ꓟ ꓟ ꓡꓲ ꓠꓬ ꓟꓽ ꓓ ꓕꓲ ꓦꓬꓼ ꓟ ꓟꓶ ꓟꓶ ꓟꓽ ꓕꓳ ꓡ꓿ ꓪꓴ-ꓢ ꓔꓯ ꓫꓸ ꓟꓳ ꓬꓲ ꓗꓷ ꓗꓷ ꓟꓽ ꓗꓷ ꓚꓴ ꓑꓴ ꓗꓷ ꓗꓷ ꓔꓯ ꓟꓽ ꓔꓲ ꓐꓷ꓿ ꓪꓴꓸ ꓓꓵ ꓖꓶ ꓟꓽ ꓐꓶꓽ ꓬꓰ꓿ ꓖꓳ ꓡꓱ ꓥ ꓟꓲ ꓮꓽ ꓠꓱ ꓟꓽ ꓠꓱ ꓗꓪ ꓦꓬꓼ ꓠꓬꓲ ꓪ ꓗꓷ ꓡ ꓟ ꓠꓬ ꓞꓳ ꓤ ꓟ ꓙꓵꓽ ꓫꓵ ꓖꓴ ꓐꓯ ꓡ ꓖꓶ꓿ ꓓꓯ-ꓠꓳ-ꓢ ꓠꓬ ꓓꓻ ꓡꓰ ꓓꓻ ꓟꓽ ꓓꓻ ꓖꓴ ꓐꓯ ꓡ ꓖꓶ꓿ ꓬꓲ ꓞꓳ ꓕꓲ ꓖꓴ ꓠꓴ ꓞꓳ ꓠꓬꓲ ꓟꓽ ꓖꓪ ꓟꓲ ꓠꓯ ꓟ ꓐꓶꓽ ꓡ ꓐꓯ ꓔ꓿ ꓠꓴ ꓪ ꓔꓯ ꓮ ꓗꓪ ꓔꓷꓹ ꓥꓳ ꓐꓯ꓾ ꓠꓴ ꓪ ꓦꓲ ꓡꓲ ꓪ ꓟꓽ ꓓꓵꓽ ꓪ ꓢꓴ ꓠꓴ ꓪ ꓗꓪ ꓔꓷꓹ ꓥꓳ ꓐꓯ꓿ ꓳ ꓑ ꓡ ꓗꓪ ꓕꓳ ꓶ ꓫꓵꓽ ꓟ ꓡ ꓕꓯ ꓖꓳ ꓟ ꓕꓯ ꓫꓵ ꓔꓷꓹ ꓜꓲꓽ ꓩꓴ ꓖꓳ ꓟ ꓡꓰ ꓒꓪ ꓠꓴ ꓪ ꓔꓯꓹ ꓪꓴꓽ ꓩꓴ꓿ ꓳ ꓑ ꓡ ꓗꓪ ꓡꓰ ꓔꓳꓹ ꓟꓽ ꓖꓬ ꓥꓪ ꓓꓽ ꓟ ꓕꓯ ꓠꓲ ꓠꓲꓹ ꓜꓲꓽ ꓕꓲ ꓫꓵꓽ ꓙꓲꓽ ꓟ ꓥ ꓓꓴ ꓢꓲꓹ ꓜꓲ ꓡꓳ ꓜꓲ ꓕ ꓑꓳꓸ ꓖꓳ ꓑꓳꓸ ꓶꓻ ꓕꓯ ꓥꓪ ꓓꓽ ꓟ ꓬꓲ ꓢꓯꓼ ꓦ ꓟꓽ ꓠꓺ ꓡꓳ ꓖꓶ꓿ ꓢꓲꓹ ꓜꓲ ꓖꓳ ꓕꓯ ꓦꓬꓼ ꓠꓬꓲ ꓗꓪ ꓢꓲꓹ ꓜꓲ ꓕꓲ ꓜꓲ ꓟ ꓡꓰ ꓪꓴꓽ ꓛꓲ ꓙꓳˍ ꓠꓴ ꓢꓪꓽ ꓠꓬꓲ ꓟ ꓣꓳ ꓡꓰ ꓐꓯ ꓟꓽ ꓗꓴꓸ ꓥ꓿ ꓗ-ꓡꓲ-ꓩꓳ-ꓠꓲ-ꓬ ꓗꓪ ꓣꓯꓼ-ꓪꓴꓽ ꓗꓪ ꓖꓰ ꓠꓬꓲ ꓕꓯ ꓠꓴ ꓢꓲꓹ ꓜꓲ ꓟ ꓡꓰ ꓪꓴꓽ ꓛꓲ ꓙꓳˍ꓿ ꓣꓳ ꓛꓳꓽ ꓡꓰ ꓕꓱ ꓡꓱ ꓛꓳꓽ ꓟ ꓠꓹ ꓕꓱ ꓛꓳꓽ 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 ꓗꓪ ꓑꓮꓲ ꓬꓰ ꓟꓽ ꓗꓪ꓿ ꓠꓬꓲ ꓡꓰ ꓛꓳꓽ ꓟꓽ ꓛꓵ ꓡꓰ ꓗꓪ ꓑꓮꓲ ꓣꓳ ꓟꓳꓻ ꓠꓬꓽ ꓜꓲꓼ ꓢꓲ ꓠꓲ ꓳ' ꓟ ꓦꓬꓼ ꓠꓬꓲ ꓗꓪ ꓚꓳꓸ ꓔꓯ ꓕꓲ ꓗꓷ ꓡ ꓕꓯ ꓮ ꓟꓶ ꓟ ꓦꓬꓼ ꓠꓬꓲ ꓗꓪ ꓟꓲ ꓠꓯ ꓕꓲ ꓢꓲꓽ ꓟ ꓗꓪ ꓡꓰ ꓗꓷ ꓡꓰ ꓠꓴ ꓢꓪꓽ ꓠꓬꓲ ꓕꓽ ꓠꓴ ꓣꓳ ꓔꓯ ꓕ ꓓꓴ ꓟ ꓟꓵꓽ ꓪ ꓕ ꓓꓴ ꓟ ꓟꓽ ꓙꓳ ꓐꓷ ꓡꓰ꓿ ꓮ ꓐꓳ ꓓꓴ ꓮꓸ ꓫꓵ ꓡꓰ ꓤꓲ ꓟꓽ ꓠꓬꓲ꓿ ꓮ ꓐꓳ ꓓꓴ ꓠꓴ ꓬꓰ ꓐꓽ ꓡꓳ ꓥ ꓙꓳ ꓠꓲꓹ-ꓕꓲ-ꓣꓲ ꓠꓬꓲ ꓐꓳ ꓡꓰ ꓢ ꓕꓲ ꓟ ꓖꓳ ꓟ ꓠꓬ ꓜꓽ ꓡꓰ ꓜꓽ ꓔꓯ ꓠꓯꓸ ꓠꓳ ꓕꓲ ꓠꓬꓲ ꓠꓬ ꓫꓵꓻ ꓡ ꓥꓳ꓿ ꓕꓱ ꓪꓴꓸ ꓠꓯꓸ ꓐꓯ ꓶ ꓖꓳ ꓕꓯ ꓥꓪ ꓠꓬ ꓜꓽ ꓟ ꓮꓽ ꓔꓳ ꓜꓽ ꓑꓶꓸ ꓫꓵꓽ ꓟ ꓥ꓿ ꓟꓸ ꓒ ꓐꓹ ꓐꓲ ꓥꓪ ꓠꓴꓽ ꓫꓵꓸ ꓠꓯ ꓗꓰ ꓕꓳ ꓬꓰ ꓕꓲ ꓘꓪ ꓠꓹ ꓐꓯ ꓫꓵꓽ ꓟ ꓥꓪ ꓠꓴꓽ ꓫꓵꓸ ꓜꓽ ꓟꓽ ꓐ ꓡ ꓟ ꓬꓲ ꓞꓲ ꓒꓯꓹ ꓡꓲ ꓒꓯꓹ ꓙꓳ ꓟ ꓢꓲ ꓐꓳ ꓜꓽ ꓟꓽ ꓐ ꓡ꓿ ꓬꓲ ꓓꓵꓽ ꓡꓯꓼ ꓙꓳ ꓟ ꓜꓽ ꓟꓽ ꓐ ꓡ ꓫꓵꓽ ꓟ ꓙꓳ ꓙꓱ ꓦꓬꓼ ꓡꓰ ꓥ ꓥꓪ ꓠꓴꓽ ꓟꓽ ꓜꓽ ꓟ ꓟꓽ ꓐ ꓟꓯꓼ ꓗꓴ ꓕꓴꓽ ꓫꓬꓹ ꓩꓴ ꓖꓳ ꓡꓱ ꓐꓯ ꓟꓬ ꓟꓶ ꓗꓷ ꓡꓰ ꓕꓯ ꓡꓰ ꓗꓷ ꓡꓰ ꓕꓲ ꓟ ꓡꓰ ꓜꓽ ꓟ ꓠꓹ ꓠꓲ ꓟ ꓡꓰ ꓜꓽ ꓟ ꓗꓷ ꓛꓲ ꓗꓷ ꓠꓹ ꓣꓳ ꓕ ꓗꓷ ꓠꓹ ꓣꓳ ꓠꓬꓲ ꓗꓷ ꓠꓹ ꓣꓳ ꓠꓴ ꓮ ꓡꓲ ꓟꓽ ꓔ꓾ ꓪꓴꓸ ꓡꓰ ꓟꓽ ꓔ꓿ ꓕꓱ ꓣꓳ ꓔꓯ ꓢꓷꓸ ꓡꓰ ꓓꓴ ꓖꓶ ꓡꓳ꓿ ꓠꓬꓲ ꓖꓰ ꓠꓹ ꓟ ꓙꓽ ꓖꓶ ꓡꓰ ꓐꓯ ꓔꓯ พร้อมหรือยัง Are you ready? ꓦ? Are you ready? ꓣꓱ-ꓓꓲ ꓔ ꓥꓳ꓿ ꓖꓳ ꓡꓱ ꓥ ꓟꓲ ꓟꓲ ꓗꓪ ꓛꓲ ꓟꓲ ꓟꓲ ꓔꓬ ꓠꓽ ꓟꓽ ꓖꓬ ꓢꓲ ꓐꓯ ꓓꓴ ꓟ ꓥ꓿ ꓙꓽ ꓖꓶ ꓔ ꓡꓯ꓿ ꓖꓳ ꓡꓱ ꓥ ꓟꓲ ꓠꓴ ꓮꓸ ꓫꓵ ꓬꓲ ꓔꓬ ꓬꓰ ꓠꓴ ꓪ ꓙꓲ ꓔꓬ ꓶꓻ ꓪꓴꓽ ꓔꓬ ꓪꓴꓽ ꓥ꓿ ꓮꓸ ꓩꓲ ꓗꓪ ꓟꓲꓽ ꓬꓰ ꓡꓰ ꓬꓰ ꓪꓴ-ꓢ ꓠꓯꓸꓼ ꓗꓪ ꓔꓬ ꓠꓴ ꓗꓪ ꓪꓴ-ꓢ ꓠꓴ ꓔꓯ ꓝꓲ ꓗꓷ ꓔ ꓥ꓿ ꓬꓲ ꓐꓳ ꓶ ꓠꓬꓲ ꓟꓳ ꓓꓴ ꓠꓴ ꓔꓯ ꓟꓲ ꓫꓵꓻ ꓠꓲ ꓡꓰ ꓬꓲ ꓔꓬ ꓝꓲ ꓥ꓿ ꓠꓴ ꓗꓪ ꓠꓴ ꓡꓳ ꓑ ꓔꓯ ꓗꓶꓸ ꓤ ꓢꓴ ꓗꓷ ꓔ ꓪꓳ ꓫꓵꓽ ꓟ ꓥ꓿ ꓥ꓿ Do your best. ꓬꓰ-ꓢꓴ ꓠꓬꓲ ꓟꓳ ꓓꓴ ꓐꓳ ꓶ ꓠꓹ ꓟ ꓬꓲ ꓶ ꓡꓯ꓿ ꓮ ꓧꓪ ꓬꓲ ꓪꓽ ꓔꓯ ꓥ ꓟꓲ ꓣꓳ ꓧꓳꓽ ꓪ ꓗ ꓡꓯ ꓟ ꓢꓲ ꓟꓴꓽ ꓗꓪ ꓖꓬ ꓔꓯ ꓠꓴ ꓕꓲ ꓟ ꓔꓯ ꓡ ꓐꓯ ꓔꓯ ꓠꓴ ꓡꓰ ꓗ ꓮ ꓡꓲ ꓥ ꓠꓴ ꓛꓲ ꓡ ꓠꓴ ꓕꓲ ꓟ ꓔꓯ ꓥ ꓐꓯ ꓟ ꓥ ꓟ ꓥ ꓠꓴ ꓕꓲ ꓜꓴ ꓡ ꓟ ꓐꓯ ꓔ ꓬꓲꓼ ꓤ ꓠꓬꓲ ꓤ ꓐꓴ ꓐꓯ ꓖꓶ ꓐꓯ ꓖꓴ ꓟ ꓔ꓿ ꓪ ꓑꓳ ꓓꓴ ꓬꓲꓼ ꓤ ꓠꓬꓲ ꓤ ꓐꓴ ꓔꓯ ꓢꓯꓼ ꓖꓶ ꓠꓲꓹ ꓫꓵˍ ꓟ ꓠꓬ ꓥ꓿ ꓮ ꓡꓲ ꓥ ꓐꓯ ꓕꓯ ꓮ ꓡꓲ ꓗꓷ ꓡꓰ ꓐꓯ ꓥ ꓟꓲ ꓟꓲ ꓠꓯ ꓕꓲ ꓢꓲ ꓟ ꓡꓲ ꓗꓷ ꓡꓰ ꓐꓯ ꓥ ꓟꓲ ꓧꓶꓽ ꓒ ꓣ-ꓫꓬ ꓥ ꓙꓳ ꓐꓶꓽ ꓧꓳ ꓡ ꓥ ꓙꓳ ꓮ ꓕꓳ ꓑꓲꓸ ꓐꓳ ꓥ ꓗꓷ ꓡꓰ ꓐꓯ ꓠꓴ ꓕꓽ ꓙꓽ ꓫꓸ꓿ ꓠꓴ ꓙꓽ ꓫꓸ ꓓꓴ ꓟ ꓠꓲ ꓠꓴ ꓬꓰ-ꓢꓴ ꓠꓯꓸ ꓗꓪ ꓔꓬ ꓟ ꓔꓬ꓿ Don't worry about whatever rumors going out. What we have to concern is, am I in Christ? Am I still holding on to that? ꓮ ꓔꓬ ꓣꓳ ꓟ ꓗꓷ ꓗꓹ ꓔꓲ ꓚꓬ ꓙꓳ ꓪꓰ ꓝꓲ ꓕꓽ ꓩꓴ ꓮꓸ ꓫꓵ ꓐꓬꓱꓽ ꓮ ꓡꓯ ꓐꓰ ꓬꓲ ꓠꓹ ꓐꓯ ꓡꓳ ꓟꓲ ꓟꓵ ꓗꓪ ꓟ ꓥ ꓟꓳ ꓓꓳ ꓜꓲꓽ ꓪ ꓡꓰ꓿ ꓮ ꓡꓯ ꓡꓳ ꓟꓲ ꓡꓰ ꓔꓳ ꓫꓵꓽ ꓠꓬ ꓥ ꓟꓽ ꓟꓳ ꓠꓬ ꓡꓯꓼ ꓠꓬꓲ ꓕꓲ ꓠꓬꓲ ꓥꓳ ꓟꓶ ꓡꓰ ꓡꓰ ꓟꓽ ꓞꓰꓻ ꓟ ꓡꓰ꓿ ꓮ ꓡꓯ ꓡꓰ ꓕꓲ ꓐꓽ ꓙꓴ ꓚꓬ ꓙꓴ ꓔ ꓡ ꓟ ꓥ ꓐꓰ ꓡꓯꓼ ꓠꓬꓲ ꓕꓲ ꓠꓬꓲ ꓥꓳ ꓟꓶ ꓕꓲ ꓡꓰ ꓕꓲ ꓡꓰ ꓬꓲ ꓓꓽ ꓗꓹ ꓟ ꓗꓷ ꓡ ꓙꓴ ꓡ ꓙꓴ ꓡ ꓪꓴꓸ ꓡꓰ ꓖꓶ ꓠꓬ ꓐꓷ꓿ ꓖꓳ ꓡꓱ ꓬꓰ ꓠ ꓔ ꓣꓳ ꓥ ꓟꓲ ꓕꓽ ꓩꓴ꓿ ꓳ ꓘꓰ꓿ ꓧꓪ ꓧꓪ꓿